ꓟꓲ ꓠꓯ ꓗꓪ ꓮꓸ ꓫꓵ ꓥ ꓟꓲ ꓬꓲ ꓝꓲꓸ ꓙꓳˍ ꓡꓳ꓿ ꓟꓽ ꓦ ꓡꓲ ꓝꓲꓸ ꓙꓳˍ ꓡꓳ꓿ ꓞꓻ ꓝꓲꓸ ꓙꓳˍ ꓡꓳ꓿ ꓙꓽ ꓝꓲꓸ ꓙꓳˍ ꓡꓳ꓿ ꓒꓱ ꓡ ꓝꓲꓸ ꓙꓳˍ ꓡꓳ꓿ ꓫꓵꓻ ꓝꓲꓸ ꓮꓽ ꓟꓲ ꓙꓳˍ ꓡꓳ꓿ ꓕꓱ ꓟ ꓔꓯ ꓢꓲ ꓔ ꓠꓽ ꓗꓹ ꓡꓳ꓿ ꓮ ꓟꓶ ꓦꓬꓼ ꓠꓬꓲ ꓠꓬ ꓣꓳ ꓛꓰ ꓦꓬꓼ ꓠꓬꓲ ꓥ ꓡꓳ꓿ ꓟꓽ ꓦ ꓡꓲ ꓝꓲꓸ ꓕꓯ ꓟꓽ ꓦ ꓓꓽˍ ꓠꓬ ꓬꓲꓻ ꓙꓬ ꓮꓽ ꓟꓬꓹ ꓓꓽ ꓟꓶˍ ꓟ ꓡꓰ ꓐꓰ ꓮ ꓟꓶ ꓦꓬꓼ ꓠꓬꓲ ꓗꓪ ꓣꓳ ꓛꓰ ꓧꓪꓸ ꓠꓬ ꓮꓽ ꓘꓶꓸ ꓜꓲꓻˍ ꓡꓳ꓿ ꓮꓽ ꓟꓬꓹ ꓧꓪ ꓟꓶˍ ꓥꓳ꓿ ꓣꓳ ꓛꓰ ꓕꓱ ꓟ ꓮ ꓡꓲ ꓧꓪ ꓠꓯꓹ ꓡ ꓐꓰ ꓐꓯ ꓠꓬ ꓠꓬꓲꓸ ꓠꓬꓲ ꓟꓸ ꓟꓲ ꓬꓲ-ꓢ-ꓬ ꓕꓳ ꓶ 1 ꓕꓱ 16 ꓝꓲꓸ ꓗꓪ ꓐꓯ ꓔ ꓟ ꓡꓰ ꓐꓰ ꓧꓸ ꓟ ꓟꓬꓱꓽ ꓬꓰ ꓜꓲꓻˍ ꓟ ꓟꓬꓱꓽ ꓬꓰ ꓝꓴꓲ ꓔꓯ ꓤꓸ ꓐ ꓡ ꓠ ꓞꓲ ꓤꓸ ꓢꓲ ꓔꓱꓹ ꓜꓳꓽˍ ꓟ ꓟꓬꓱꓽ ꓬꓰ ꓐꓰ ꓐꓯ ꓔ ꓡꓳ꓿ ꓕꓱ ꓟ ꓔꓯ ꓖꓼ ꓞꓳˍ ꓠꓬ ꓣꓳ ꓛꓰ ꓟꓶˍ ꓥꓳ ꓐꓰ ꓢꓲꓽ ꓫꓬ ꓕꓳ ꓶ ꓗꓪ ꓐꓯ ꓔ ꓡꓳ꓿ ꓮ ꓟꓶ ꓜ ꓝꓲꓸ ꓝꓲꓸ ꓧꓪꓽ ꓝꓲꓸ ꓝꓲꓸ ꓦꓬꓼ ꓠꓬꓲ ꓗꓪ ꓪꓴ-ꓢ ꓡꓰ ꓮ ꓡꓲ ꓫꓵꓽ ꓬꓰ ꓠꓹ ꓟ ꓐꓯ ꓟꓴ ꓖꓶ ꓡ ꓔꓬ ꓡ ꓐꓰ ꓐꓯ ꓠꓬ ꓫꓱꓸ ꓤ ꓓꓴ ꓟꓬꓱꓽ ꓬꓰ ꓠꓹ ꓟ ꓐꓯ ꓟꓴ ꓖꓶ ꓡ ꓔꓬ ꓡꓳ꓿ ꓗꓳꓸ ꓡ ꓟ ꓢꓲ ꓟꓽ ꓞꓲ ꓫꓱꓸ ꓤ ꓟꓬꓱꓽ ꓬꓰ ꓢꓲ ꓠꓬꓲ ꓔꓱꓹ ꓜꓳꓽˍ ꓟ ꓬꓰ ꓢꓲ ꓠꓬꓲ ꓪꓽ ꓪ ꓜꓲ ꓘꓴ ꓢꓲ ꓠꓬꓲ ꓕꓱ ꓡꓱ ꓐꓰ ꓦꓬꓼ ꓠꓬꓲ ꓗꓳꓸ ꓙꓰ ꓠꓹ ꓟ ꓟꓸ ꓟꓲ ꓑꓶꓽ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓣꓳ ꓠꓬ ꓜ ꓝꓲꓸ ꓧꓪꓽ ꓝꓲꓸ ꓔꓬ ꓥ ꓟꓲ ꓫꓱꓸ ꓤ ꓟꓽ ꓗꓴꓸ ꓠꓲꓹ ꓠꓵ ꓟꓽ ꓗꓴꓸ ꓐꓯ ꓠꓬ ꓣꓳ ꓜ ꓝꓲꓸ ꓧꓪꓽ ꓝꓲꓸ ꓔꓬ ꓟ ꓠꓬ ꓬꓲ ꓖꓳꓽ ꓥꓳ꓾ ꓬꓲ ꓗꓴ ꓜꓲꓻ ꓡꓰ ꓥꓳ꓿ ꓪꓴ-ꓢ ꓠꓬ ꓕꓱ ꓟ ꓣꓳ ꓔꓯ ꓢꓷꓸ ꓡꓰ ꓝꓲ ꓠꓲꓹ ꓫꓵˍ ꓡꓳ꓿ ꓕꓱ ꓟ ꓣꓳ ꓔꓯ ꓚꓬꓹ ꓪ ꓝꓲ ꓠꓲꓹ ꓫꓵˍ ꓡꓳ꓿ ꓖꓳ ꓡꓱ ꓠꓬꓲ ꓠꓬꓲꓸ ꓠꓬꓲ ꓬꓲ-ꓢ-ꓬ ꓕꓳ ꓶ ꓗꓪ ꓐꓰ ꓪꓴ-ꓢ ꓡꓰ ꓣꓳ ꓔꓯ ꓐꓯ ꓖꓶˍ ꓟ ꓠꓬ ꓕꓳꓼ ꓠꓬꓲꓸ ꓔ ꓢꓴ ꓔꓯ ꓬꓲꓼ ꓙ꓾ ꓟꓶꓽ ꓛꓵꓽ ꓟ ꓐꓴ ꓔꓯ ꓬꓲꓼ ꓙ꓾ ꓤ ꓛꓵꓽ ꓤ ꓐꓴ ꓔꓯ ꓠꓬꓲ ꓙ ꓔꓳꓹ ꓙ ꓐꓰ ꓜ ꓝꓲꓸ ꓝꓲꓸ ꓧꓪꓽ ꓝꓲꓸ ꓝꓲꓸ ꓦꓬꓼ ꓠꓬꓲ ꓗꓪ ꓕꓱ ꓡꓱ ꓐꓰ ꓬꓰ ꓠꓹ ꓟ ꓣꓳ ꓔꓯ ꓮꓸ ꓔꓳꓸ ꓡꓰ ꓐꓰ ꓟꓬ ꓖꓶ ꓡ ꓔꓬ ꓡꓳ꓿ ꓟꓬ ꓡꓴ ꓡꓰ ꓐꓰ ꓣꓳ ꓔꓯ ꓟꓬ ꓖꓶ ꓡ ꓔꓬ ꓡꓳ꓿ ꓕꓲ ꓐꓰ ꓙꓳˍ ꓠꓬ ꓜ ꓝꓲꓸ ꓧꓪꓽ ꓝꓲꓸ ꓬꓰ ꓔꓬ ꓟꓲ ꓢꓴ ꓐꓰ ꓟꓽ ꓧꓳꓹ ꓡꓯꓽ ꓘꓳ꓾ ꓢꓴ ꓔꓯ ꓫꓱꓸ ꓤ ꓟꓽ ꓗꓴꓸ꓾ ꓢꓴ ꓐꓰ ꓟꓽ ꓕꓽ ꓡꓯꓽ ꓘꓳ꓾ ꓕꓱ ꓡꓱ ꓫꓵꓽ ꓮꓽ ꓟꓬꓹ ꓙꓳˍ ꓡꓳ꓿ ꓖꓳ ꓡꓱ ꓬꓰ ꓠꓬ ꓣꓳ ꓜ ꓝꓲꓸ ꓧꓪꓽ ꓝꓲꓸ ꓟ ꓮꓸ ꓫꓵ ꓕꓲ ꓙꓰ ꓜꓲ ꓖꓴ ꓙꓳˍ ꓡ ꓐꓯˍ ꓟ ꓪꓴ-ꓢ ꓡꓰ ꓣꓳ ꓔꓯ ꓠ ꓠꓬꓲ ꓔ ꓡꓳ꓿ ꓪꓴ-ꓢ ꓐꓯ ꓘꓶ ꓕꓱ ꓡꓱ ꓙꓳˍ ꓡꓳ꓿ ꓟꓴꓽ ꓗꓪ ꓟꓲ ꓠꓯ ꓠꓬ ꓥꓪ ꓡꓰ ꓚꓰꓼ ꓔ ꓟ ꓥ ꓡꓳ꓿ ꓠꓴ ꓥꓪ ꓔꓯ ꓮ ꓡꓲ ꓫꓵꓽ ꓦꓲ ꓫꓬꓻ ꓖꓶ ꓠꓲꓹ ꓫꓵˍ ꓡ꓿ ꓖꓳ ꓡꓱ ꓥ ꓟꓲ ꓥꓪ ꓠꓲꓹ ꓟ ꓠꓬ ꓠꓲꓹ ꓟ ꓜ ꓣꓳꓽˍ ꓟ ꓔꓯ ꓠꓲꓹ ꓥꓪ ꓡꓳ ꓐꓰ ꓪꓴ-ꓢ ꓡꓰ ꓐꓯ ꓔ ꓡꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓜ ꓣꓳꓽˍ ꓟ ꓠꓲꓹ ꓟ ꓫꓬꓻ ꓢꓲ ꓠꓬꓲ ꓣꓳ ꓛꓰ ꓕꓱ ꓟ ꓘꓳ ꓣꓴ ꓟꓶ ꓠꓹ ꓟ ꓫꓬꓼ ꓕꓱ ꓙꓰ ꓡꓯ꓿ ꓠꓬꓲꓸ ꓠꓬꓲ ꓶꓼ ꓓꓳ ꓫꓱꓹ ꓓꓳ ꓕꓳ ꓶ ꓗꓪ ꓥ ꓟꓲ ꓢꓲ ꓒꓽ ꓬꓰ-ꓢꓴ ꓠꓬ ꓜꓲꓻˍ ꓟ ꓬꓰ ꓠꓹ ꓟ ꓔꓱꓹˍ ꓟ ꓬꓰ ꓠꓹ ꓟ ꓢꓴ ꓔꓯ ꓕꓽ ꓡꓳꓸ ꓐꓰ ꓐꓯ ꓖꓶ ꓔ ꓡꓳ꓿ ꓕꓲ ꓐꓱ ꓠꓬ ꓢꓴ ꓔꓯ ꓡꓳꓸ ꓢꓲ ꓡꓲꓽ ꓟꓬꓱꓽ ꓬꓰˍ ꓡꓳ꓿ ꓔꓲ ꓒ ꓕꓲ ꓣꓳ ꓮ ꓡꓲ ꓗꓹ ꓠꓬ ꓬꓲ ꓠꓬ ꓘꓴ ꓜꓲ ꓞꓳ ꓗꓪ ꓐꓰ ꓓꓳ ꓙꓰˍ ꓠꓲ ꓥ ꓠꓬ ꓟꓸ ꓒ ꓕꓲ ꓣꓳ ꓬꓲ ꓥꓳ ꓡꓳꓸ ꓔ ꓟ ꓟꓸ ꓒ ꓕꓲ ꓣꓳ ꓠꓬ ꓬꓲ ꓥꓳ ꓡꓳꓸ ꓡ ꓟ ꓡꓰ ꓐꓰ ꓟꓽ ꓒꓬꓱꓼ ꓡ ꓐꓯ ꓘꓴ ꓜꓲ ꓞꓳ ꓗꓪ ꓐꓰ ꓧꓹ ꓔꓬ ꓠꓬꓲ ꓕꓱ ꓡꓱ ꓐꓰ ꓓꓵꓽ ꓙꓽ ꓫꓵꓽ ꓮꓽ ꓟꓬꓹ ꓙꓳˍ ꓡꓳ꓿ ꓮ ꓡꓲꓳ ꓐꓯ ꓠꓬ ꓬꓲ ꓪꓽ ꓠꓬ ꓬꓲ ꓪꓽ ꓥꓳ ꓡꓳꓸ ꓔ ꓟ ꓠꓬꓲ ꓮꓽ ꓟꓳꓸ ꓟꓳꓼ ꓓꓻ ꓢꓲ ꓬꓲ ꓪꓽ ꓟꓳꓻˍ ꓟ ꓔꓲ ꓒ ꓐꓴ ꓔꓲ ꓟ ꓐꓴ ꓟꓸ ꓒ ꓐꓴ ꓠꓬ ꓬꓲ ꓥꓳ ꓡꓳꓸ ꓔ ꓟ ꓡꓰ ꓐꓰ ꓟꓽ ꓒꓬꓱꓼ ꓡ ꓕꓯ ꓠꓲꓹ ꓟ ꓙ ꓠꓬꓲ ꓓꓳ ꓬꓰ ꓙꓳ ꓫꓵꓽ ꓮꓽ ꓟꓬꓹ ꓙꓳˍ ꓡꓳ꓿ ꓕꓱ ꓟ ꓔꓯ ꓪꓴ-ꓢ ꓡꓰ ꓢꓲ ꓒꓽ ꓬꓰ-ꓢꓴ ꓡꓰ ꓠꓬꓲꓸ ꓠꓬꓲ ꓣꓳ ꓔꓯ ꓬꓲꓼ ꓠꓬꓲꓸ ꓖꓶ ꓡ ꓔꓬ ꓡꓳ꓿ ꓣꓳ ꓠꓬ ꓔꓲ ꓒ ꓐꓴ ꓔꓯ ꓦ ꓡꓱ ꓔꓬ ꓫꓵꓽ ꓟꓽ ꓥ꓾ ꓟꓸ ꓒ ꓐꓴ ꓔꓯ ꓦ ꓡꓱ ꓔꓬ ꓫꓵꓽ ꓟꓽ ꓥ꓾ ꓔꓲ ꓒ ꓓꓽ ꓟ ꓔꓯ ꓦ ꓡꓱ ꓔꓬ ꓫꓵꓽ ꓟꓽ ꓥ꓿ ꓣꓳ ꓦ ꓡꓱ ꓔꓬ ꓟ ꓠꓬ ꓪꓴ-ꓢ ꓔꓯ ꓥ ꓡꓳ꓿ ꓢꓲ ꓒꓽ ꓬꓰ-ꓢꓴ ꓔꓯ ꓥ ꓡꓳ꓿ ꓣꓳ ꓠꓬ ꓪꓴꓸ ꓓꓵ ꓕꓱ ꓔꓬ ꓟ ꓠꓬ ꓪꓴ-ꓢ ꓔꓯ ꓥ ꓟ ꓑꓶꓸ ꓓꓴ ꓠꓱꓸ ꓐꓯꓼ ꓡ ꓞꓳ ꓮꓸ ꓫꓵ ꓬꓰˍ ꓥ ꓟꓲ ꓣꓳ ꓠꓬ ꓪꓴ-ꓢ ꓐꓯ ꓘꓶ ꓠ ꓠꓹ ꓢꓲ ꓪꓴ-ꓢ ꓔꓯ ꓡꓰ ꓥꓳ ꓡꓳꓸ ꓢꓲ ꓞꓳ ꓙꓳ ꓙꓰ ꓡꓯ ꓐꓰ ꓠꓲꓸ ꓠꓬꓲ ꓟꓸ ꓟꓶ ꓗꓪ ꓐꓰ ꓣꓳ ꓔꓯ ꓟꓳꓸ ꓖꓶ ꓡ ꓔꓬ ꓟ ꓥ ꓡꓳ꓿ ꓮꓽ ꓙꓵ ꓢꓴ ꓔꓯ ꓫꓸ ꓟꓳ꓿